ᐊᐃᙵᐃ, ᑐᙵᓱᒋᑦᓯ ᑕᑯᒋᓇᐃᒃᑯᓐᓄᑦ. ᐅᕙᖓ ᔮᔾᔨᐅᕗᖓ. ᐊᔾᔨᓕᐅᕆᔨᐅᓲᖑᒐᓗᐊᕐᒥᒐᒪ ᑭᓯᐊᓂ ᐅᓪᓗᒥ ᐅᖃᖅᑎᐅᓚᖓᔪᖓ. ᑕᐃᒪ ᑖᒃᑯᐊ ᑕᑯᑦᓴᐅᓚᖓᔪᑦ ᑕᑯᓐᓇᒃᑲᓐᓂᓚᐅᕐᒥᓚᕗᑦ. ᑕ! ᒥᓯ! ᑯ! ᐳᑭ! ᖏ! ᓇᓚ! ᓇ! ᔮᓂ! ᐄ, ᑕᑯᒋᓇᐃ. ᐅᖃᓕᒫᒐᓕᐅᖅᓯᒪᔪᒥᒃ ᑕᑯᓐᓇᒃᑲᓐᓂᓕᕐᒥᔪᒍᑦ. This is a book called Zoe's Snowy Day, and it's about a little girl that goes out to play in the snow for the day. And this book was made for very young children because it doesn't have any words. ᑕᐃᕕᑎ, ᐅᓇᒎᖅ ᐅᖃᓕᒫᒐᖅ ᐅᓂᒃᑳᖅᑐᐊᑐᓐᓇᐅᒻᒪᑦ ᑕᑯᓐᓇᒃᑲᓐᓂᓚᐅᕐᓚᕗᒃ, ᑖᑦᓱᒪ ᐅᓂᒃᑳᓚᖓᔭᖓ. ᐅᖃᓕᒫᒐᖃᙱᑦᑐᐊᐱᒃ. ᐄ. Just use the pictures to tell the story so you can see, here's the little girl, Zoe. She's in her car, and there's her dad. ᑕᒡᒐ ᑖᑕᖓ ᐊᐃᑉᐸᖓᑦᑕᐅᖅ ᐊᑎᖓ Zoe, ᓱᕈᓯᕈᓗᒃ, ᑐᑭᓯᕕᐅᒃ? Sometimes make a snowman. ᑕᑯᓕᕈᐃᓐᓇ. ᐊᐃ, ᐃᓄᙳᐊᕌᐱᒃ, ᐊᐳᑎ. Yes, he said that's a snowman. Good. This book looks a lot like the park near where I live in Toronto. ᑎᓱᕋᐅᑎᖃᕋᕙ ᐅᖃᐅᑎᑲᐃᓐᓇᕐᓗ. Oh, yes, he said that he has a sled almost just like that. Oh, wow, that's amazing. That's great. ᖁᕕᐊᑦᑐᒋᐊᓪᓚᒃ. Well, here are a lot of different kinds of sleds. ᐅᑯᐊ. ᑎᓱᕋᕆᐊᖃᑦᑕᕋᕙ, ᐅᖃᐅᑎᒍᒃ ᑎᓱᕋᕆᐊᖃᑦᑕᕋᕙ. Oh, he said that he goes sliding too, and he said it's fun sliding. Yeah, I like sliding. Only this is what happens to me a lot. ᐅᖃᐅᑎᒍᑦᑕᐅᖅ ᑎᑎᖅᑑᔭᖃᑦᑕᕋᕙ ᐃᓕᓐᓂᐊᕐᕕᒻᒥ. Oh, yes, he draws too. David, he draws too. Do you? Oh, that's great. Well, drawing is, that's how I tell stories. I like drawing more than anything. I really like to draw. Now onto the bed, but she's fast asleep with her. ᑕᒡᒐᒎᖅ ᐅᓪᓗᓕᒫᒎᖅ ᐱᙳᐊᖅᑯᓗᒻᒪᑦ ᑕᒡᒐᐅᓇ ᑕᖁᒪᒨᒎᖅ ᓯᓂᓕᖅᑐᖅ. ᓯᓂᑦᑐᐃᙵᑯᓗᒃ ᐅᓇ, ᐊᑎᖓᒎᖅ Zoe. ᓯᓂᒐᐃᒐᒪᑦᑕᐅᖅ, ᓯᓂᒐᐃᒐᒪᑦᑕᐅᖅ ᓯᓐᓇᑦᑑᒪᓲᖑᒻᒥᔪᖅ ᐃᓛᓐᓂᒃᑯᑦ. He said that when he is sleeping, he sleeps like that too, and then he has some sweet dreams too. Oh, that's good. Well, the Zoe in the book is, it's really my little girl, and she was just 1 year old when I made the book. ᐃᓐᓇᑦᑕᐅᖅ ᐊᐱᖅᓲᓇᓚᐅᕐᒥᒐᒃᑯ Barbara ᖃᓪᓗᓈᖅ ᖃᓄᖅ ᓴᓇᔭᐅᓲᖑᒻᒪᖔᑕ ᐅᖃᓕᒫᒐᐃᑦ ᐊᒻᒪᑦᑕᐅᖅ ᑎᑎᖅᑑᕋᖅᑕᒥᓂᖏᓪᓗ ᐱᐅᔪᕕᔾᔪᐊᕌᓘᒻᒪᑕ ᐃᓛ ᑕᑯᓐᓇᒃᑲᓐᓂᓚᐅᕐᒥᓚᕗᑦ. Oh, those are nice pictures. ᖃᓄᑎᒋ ᐱᔭᕇᕋᓱᐊᓲᖑᕕᑦ ᐊᑕᐅᓯᕐᒥᒃ ᒪᑉᐱᖅᑐᒐᕐᒥᒃ? Each picture takes about between 2 and 5 days to make the picture. ᑎᑭᒍᓐᓇᖅᑐᖅ ᐅᓪᓗᓄᑦ ᑕᓪᓕᒪᓄᑦ. Depends how much is in it. ᐊᖓᔪᐊᓗᒻᒥᒃ ᑕᐃᒪᐃᑦᑐᒥᒃ ᐊᑐᓲᖑᕕᑦ? Quite a bit. I buy a big 1-pound bar in each color, and then I mix a lot of the colors. ᐱᔭᑦᓴᓕᐹᓘᓲᖑᔪᖓ. ᓂᐅᕕᕆᐊᖅᓲᖑᒻᒥᔪᖓ 1-pound-ᓂᒃ, ᑕᒪᒃᑯᓂᖓ ᓴᓇᒋᐊᓕᓐᓂᒃ, ᐊᔾᔨᒌᙱᑎᓪᓗᒋᑦ ᐊᒥᐊᖏᑦ. Some of the color mixing. ᑖᒃᑯᐊᑦᑕᖅᓴᖏᑦ ᐱᐅᔪᕕᔾᔪᐊᕌᓘᒻᒥᔪᑦ. Yeah, this is the one place in the whole world that's still nice when we always ᓈᓐᓇᑦᑕᐅᖅ ᓄᓇᑦᓯᐊᕙᙳᐊᕕᔾᔪᐊᕌᓗᒃ ᓄᐊ ᓄᓇᖓ. And all the different kinds of greens and things I mix colors together. ᑖᒃᑯᐊ ᐊᒥᐊᖏᑦ ᐊᔾᔨᒌᒍᓐᓃᖅᑎᒐᓛᖅᑕᒃᑲ. And I use different tools to make ᐊᔾᔨᒌᙱᑦᑐᓂᒃ ᓴᓇᖅᑲᐅᑎᓂᒃ ᐊᑐᓲᖑᔪᖓ. Noah's beard. I put down all the white plasticine and then I used a little comb. ᑖᓐᓇᓕ ᐅᒥᙳᐊᖓ ᐃᓪᓚᐃᒍᑎᕋᓛᕈᓗᓐᓄᑦ ᐃᒪᐃᓗᖅᑐᒍ ᓴᓇᔪᔭᕋ. And I just pressed it in and it makes the beard. But those are flat on, ᐅᑯᐊ ᑎᑎᖅᑐᕋᐃᑦ ᖃᐃᕋᑦᑑᕙᑦ? That's right. They're pressed flat onto cardboard. Oh, cardboard. Page, it looks big or is it small, like? ᐊᖏᔫᕙᑦ ᐅᕝᕙᓘᓐᓃᑦ ᒥᑭᔪᕈᓘᕙᑦ? The real picture that I made is, ᑖᓐᓇ ᐊᔾᔨᙳᐊᖅ is bigger. ᐊᔾᔨᓕᐅᖅᑕᐅᓚᐅᖅᑎᓐᓇᒍ ᐊᖏᓂᖅᓴᖅ ᐃᒪᐃᓪᓗᐊᒐᓚᑦᑐᖅ. ᐊᔾᔨᓕᐅᖅᑕᐅᓯᒪᓕᖅᑎᓪᓗᒍ ᒥᑭᓂᖅᓴᒻᒪᕇᑦ ᑕᕝᕙᓂ. Like, how long did it take? ᐅᖃᓕᒫᕆᐊᓕᐊᒥᓃᑦ ᐊᑯᓂᒃ ᐱᔭᕆᒐᓱᐊᓚᐅᖅᓯᒪᕕᐅᒃ? The whole book took about a year. ᑖᓐᓇ ᐅᖃᓕᒫᕆᓕᕆᔪᔭᕋ ᐊᕐᕌᒍᓕᒫᒥ ᐊᑕᐅᓯᕐᒥ ᐱᔭᕇᑲᓱᐊᓚᐅᖅᑕᕋ. ᑕᐃᒪ ᑭᓯᐊᓂ ᓱᒃᑲᐃᓐᓂᖅᐹᒍᓲᖅ ᐃᖅᑲᓴᖅᑐᖓ ᓴᓇᙳᐊᓲᒐᒃᑭᑦ ᑕᐃᒪᓕ ᓴᓇᙳᐊᓲᒃᑲ. ᖃᓄᑎᒋ ᑕᐃᒪᐃᑦᑐᒥᒃ ᐊᑐᖅᓯᒪᕕᑦ? I think about 12 years. ᐊᕐᕌᒍᓂᖅᑲᐃ 10-ᓂᒃ ᐊᒻᒪ ᒪᕐᕉᓐᓂᒃ. That it's been my job, but I've been playing with this since I was probably 5. ᑭᓯᐊᓂ ᑕᐃᒪᐃᓕᐅᕆᖅᑲᓕᓚᐅᖅᓯᒪᔪᖓ ᐊᕐᕌᒍᖃᖅᑐᖓ 5-ᓂᒃ. I've been practicing. Well, I would say if you like, ᖁᕕᐊᒋᑐᐊᕈᕕᐅᒃ ᑲᒪᒋᑲᓱᐊᕕᖓᖃᑦᑕᕐᓗᒍ ᐊᒻᒪ ᐱᑲᓱᐊᒡᒐᕕᖓᖃᑦᑕᕐᓗᑎᑦ. ᐃᓛᖃᐃ ᐊᖏᓪᓕᒍᕕᑦ ᐃᖅᑲᓇᐃᔮᕆᒍᓐᓇᖅᓯᒐᔭᕐᒥᔭᐃᑦ. ᖁᕕᐊᒋᓂᖅᐹᕋ ᑕᐃᒪ ᐅᖃᓕᒫᖃᑦᑕᕐᓗᖓ ᑕᒪᒃᑯᐊ ᐊᔾᔨᙳᐊᕋᓛᕈᓗᓐᓂᒃ ᓴᓇᑦᑕᖅᑯᖓ. ᐅᖃᐅᑎᑦᓴᖃᕋᓛᒍᓐᓃᕋᒪ, ᖁᔭᓐᓇᒦᒃ ᑕᑰᑎᕋᑖᕋᓐᓄᒃ. ᐊᒻᒪᑦᑕᐅᖅ ᑕᑯᒃᑲᓐᓂᓛᖅᑐᑦᓴᐅᒐᓗᐊᕆᕗᒍᑦ ᑕᒪᐅᒪᒃᑲᓐᓂᕈᕕᑦ ᐅᑭᐅᑦᑕᖅᑐᒧᑦ. ᓇᑯᕐᒦᒃ. Very good pictures. Oh, thank you, George. I'm very glad to come here. I want to keep coming back. ᖁᕕᐊᓗᐊᖅᑐᖓ ᑕᒫᓃᒍᓐᓇᖃᑦᑕᕋᒪ. Next time, make sure you drop by the IBC IBC children's show called Takuginai. ᐅᐊᑦᑎᓐᓄᑦ ᐳᓛᕋᓛᖅᑯᑎᑦ ᑕᑯᒋᓇᐃᒃᑯᓐᓄᑦ. All right. ᓇᑯᕐᒦᒃ. Thank you. ᑕᕝᕙᐅᑎᑦ. ᑕᐃᒪᑦᑕᐅᖅ ᑕᑯᓐᓇᕋᓕᕐᒥᔭᕗᑦ ᔮᓂ ᐅᖃᓕᒫᖅᑎᓪᓗᒍ ᑎᑎᖅᑲᐅᓯᐊᓲᖑᒻᒥᒐᑦᑕ ᑕᑯᒋᓇᐃᒃᑯᓐᓄᑦ. ᑕᐃᒪ ᔮᓂ ᐅᖃᓕᒫᖅᑎᓪᓗᒍ ᑕᑯᓐᓇᓚᐅᕐᒥᓚᕗᑦ. ᑕᑯᒋᓇᐃ. ᐊᐃᙵᐃ ᐅᕙᖓ ᔮᓂ ᐅᕗᖓ. ᑕᐃᒪ ᒫᓐᓇ ᑎᑎᖅᑲᓂᖅ ᑲᒪᕋᖅᑕᓚᖓᒐᒪ ᑕᑯᒋᓇᐃᒃᑯᓐᓄᑦ. ᑎᑎᕋᖃᑦᑕᖅᑐᓂ ᑕᒡᒐ ᓲᕐᓕᖅᐹᖅ ᓚᔭᓄᒃ ᐃᕙᓗᐊᕐᔪᒻᒥᒃ ᐃᒡᓗᓕᒻᒥ. ᓇᑯᕐᒦᒃ ᓚᔭᓄᒃ ᐃᕙᓗᐊᕐᔪᒃ ᐃᒡᓗᓕᒻᒥᒃ. ᖁᔭᓐᓇᒦᒃ ᐃᓛᖏᓛ ᑎᑎᖅᑐᕋᖅᓯᒃᑳᖅ. ᑕᒡᒐᑦᑕᐅᖅ ᐊᐃᑉᐸᖓ ᐊᒫᓐᑕ ᓇᐅᓪᓚᕐᒥᒃ ᐸᓐᓂᖅᑑᒥ. ᑕᑯᓕᕈᓕ ᐅᕙᖓᙳᐊᖅ ᔮᓂ ᑕ ᐳᓪᓚᑦᓯᔪᒥᑎᓪᓗᖓ. ᐅᐊᐃ, ᑕᑯᒋᓇᐃ. ᐅᐊᐃ, ᖁᔭᓐᓇᒦᒃ. ᐊᒫᓐᑕ ᓇᐅᓪᓚᖅ ᐸᓐᓂᖅᑑᒥᒃ, ᖁᔭᓐᓇᒦᕕᔾᔪᐊᕌᓗᒃ. ᐊᒻᒪᑦᑕᐅᖅ ᑕᒡᒐᑦᑕᐅᖅ ᐅᓇ ᑕᐃᕆ ᐊᒻᒫᓕᒻᒥᒃ ᐸᓐᓂᖅᑑᒥᑦᑕᐅᖅ. ᑕᑯᓕᕈᒃ ᐃᓪᓗᙳᐊᑦᓯᐊᕕᔾᔪᐊᕌᓗᒃ, ᑕᑯᒋᓇᐃ ᐃᓪᓗᙳᐊᑦᓯᐊᕕᔾᔪᐊᕌᓗᒃ, ᖁᔭᓐᓇᒦᒃ ᑕᐃᕆ ᐊᒻᒫᓕ ᐸᓐᓂᖅᑑᒥᒃ. ᐊᒻᒪᑦᑕᐅᖅ ᑕᒡᒐᑦᑕᐅᖅ ᐅᓇ ᑭᓇᑭᙶᖅᑐᒥᓂᐅᒐᓗᐊᒃᑭᐊᖅ, ᐅᖃᖅᓯᒪᕙᓪᓚᐃᙱᒻᒪᑦ. ᐅᓇ ᐆᒻᒪᑎᙳᐊᑦᓯᐊᕕᔾᔪᐊᕌᓗᒃ ᐅᓇ. ᐃᒪᐃᓕᖓᔪᖅ. ᓇᓪᓕᒋᔭᒋ. ᐃᓚᖏᓛᓕ ᐃᒃᑯᐊ ᑎᑎᕋᖃᑦᑕᖅᑐᐃᑦ ᓇᑭᙶᒻᒪᖔᑦ ᐊᒻᒪᑦᑕᐅᖅ ᑭᓇᐅᒦᒻᒪᖔᑦ ᖃᐅᔨᒪᓇᖃᑦᑕᙱᒻᒪᑦ, ᑕᑯᒋᓇᐃᒃᑯᓐᓄᑦ ᑎᑎᕋᖃᑦᑐᐊᕋᐃᒍᑦᓯ, ᐃᓕᑦᓯ ᑐᕌᒍᑎᖓᓂᒃ ᐊᒻᒪᑦᑕᐅᖅ ᐃᕝᕕᑦ ᐃᓕᑦᓯ ᐊᑎᖏᓐᓂᒃ ᑎᑎᕋᖃᑦᑕᕐᓗᓯ. ᓇᑯᕐᒦᒃ ᑭᓇᑭᐊᖅ ᑕᐃᓐᓇ ᐆᒻᒪᑎᙳᐊᓕᖅᑐᒥᓂᖅ. ᐊᒻᒪᑦᑕᐅᖅ ᐅᓇᑦᑕᐅᖅ ᐸᓐᓂᖅᑑᒥᒃ ᐃᐊᓐ ᖁᓪᓗᐊᓕᒻᒦᖔᖅᑐᖅ. ᐅᐊᐃ, ᑕᑯ ᑎᑎᖅᑐᐊᖅᓯᒃᑳᕐᔪᐊᖅ, ᐃᐊᓐ ᖁᓪᓗᐊᓕ ᖁᔭᓐᓇᒦᒃ ᓇᑯᕐᒦᒃ. ᐅᐊᐃ, ᐃᓛᓕ ᑕᑯᒋᓇᐃᖏᓛ, ᐃᓛ ᖁᕕᐊᓇᓱᓗᐊᓕᖅᑐᖓᓕᐊᓯᑦ. ᑕᒡᒐᑦᑕᐅᖅ ᐅᓇ ᐃᓪᓗᓕᒻᒦᖔᖅᑐᖅ, ᐊᑎᖓ ᔪᓃᔅ ᓇᑖ, ᓇᑯᕐᒦᒃ ᔪᓃᔅ ᓇᑖ, ᐅᐊᐃ, ᐱᐅᑦᓴᓗᐊᓕᕋᒪ ᐊᓯᑦ. ᑕᕝᕙᐅᕌᐱᑉᐳᑎᑦ ᔪᓂᔅᓇᑕ ᐃᓗᓕᒻᒥᐅᑕᖅ. ᑕᑯᒋᓇᐃ. ᐅᑯᐊᑦᑕᐅᖅ ᑭᖑᕐᓂᙶᖅᑐᐃᑦ, ᓵᒻ ᐳᓪᓚᐅᑉ ᐃᓕᓐᓂᐊᕐᒥᖓᓂᒃ, ᐊᒻᒪᑦᑕᐅᖅ ᖁᑦᓯᓂᓖᑦ, ᒪᕐᕉᒃ, ᐊᒻᒪᑦᑕᐅᖅ ᐱᖓᓱᐃᑦ, ᐊᒻᒪᑦᑕᐅᖅ ᐃᓕᓐᓂᐊᑎᑦᓯᔨᖓᑎᖓ ᑯᓪᓗᐊᖅᓯᒥᐅᓂ. ᑕᒡᒐ ᐅᑯᐊ ᑕᑯᑦᓴᐅᓚᖓᔪᑦ ᐊᒥᓱᐊᓘᒻᒪᑕ, ᐃᓕᓐᓂᐊᕐᕕᒻᒥᙶᖅᑐᐃᑦ, ᓵᒻ ᐳᓪᓚᐅᑉ ᐃᓕᓐᓂᐊᕐᒥᖓᓂᒃ ᑭᖑᕐᓂᒃ. ᐃᓚᖏᓛᓕ ᐃᓕᑦᓯᑦᑕᐅᖅ ᐃᓕᓐᓂᐊᕐᒥᖓᓂᒃ ᑎᑎᕋᖃᑦᑕᕈᑦᓯ ᑕᒃᑯᓂᐊᒃᑯᓐᓄᑦ, ᐅᖃᓕᒫᖃᑦᑕᓛᕋᒃᑭᑦ, ᐊᒻᒪᑦᑕᐅᖅ ᑕᑯᑦᓴᐅᑎᖃᑦᑕᓛᕋᒃᑭᑦ. ᐃᓚᖏᓛᓕ ᑕᒡᒐᑦᑕᐅᖅ, ᐃᓚᖏᓛᓕ ᐅᐃᒻᒪᑦᓯᐊᓕᕋᒪᓕ ᐊᓯᖏᑦ, ᐅᐱᓐᓇᕐᓂᒃ ᖁᕕᐊᓱᐊᓕᕋᒪᓕ, ᐊᒻᒪᑦᑕᐅᖅ ᑕᒡᒐᑦᑕᐅᖅ ᑕᒃᑯᓂᐊᒃᑯᓐᓄᑦ ᑎᑎᕋᐅᒪᑐᐊᕈᑦᓯ ᑕᒡᒐ ᑐᕌᕈᑎᕗᑦ. ᐃᓚᖏᓛᓕ ᖁᕕᐊᓱᐊᓕᖅᐹ ᑕᒃᑯᓂᐊᒃᑯᓐᓂᒃ ᑎᑎᕋᖃᑦᑕᖅᑐᑦ ᐊᐱᓐᓂᒃ ᖁᕕᐊᓱᖃᑦᑕᓗᐊᕋᒪᓕ ᐊᓯᑦ, ᑕᕝᕙᐅᕌᐱᑉᐳᓯ ᑎᑎᕋᖅᑐᓕᒫᖑᔪᓯ, ᐊᒻᒪᑦᑕᐅᖅ ᑕᑯᓐᓇᖅᑐᓕᒫᖑᔪᓯ, ᑕᕝᕙᐅᕗᓯ, ᑕᕝᕙᐅᕌᐱᑉᐳᑎᑦ. ᐊᐃᙵᐃ. ᐃᓚᖏᓛᖏᓐᓇ ᔮᓂ ᐊᑦᓱᕕᔾᔪᐊᓗᒃ ᖁᕕᐊᓱᐊᓲᖑᒻᒪᑦ ᐅᖃᓕᒫᓕᕋᐃᒻᒪᑦ. ᐊᑏ ᐊᒻᒪᑦᑕᐅᖅ ᑕᑯᓐᓇᓚᖓᓕᕐᒥᔭᕗᑦ ᒥᐊᓕᓯᐅᑎᐊᐱᐅᑉ ᓴᓇᔭᒻᒥᓂᖏᑦ ᑲᖏᖅᖠᓂᕐᒥ. ᐃᓚᖏᓛᓕ Halloween-ᖑᒍᓐᓃᕆᓗᐊᖅᑎᓪᓗᒍ ᑖᒃᑯᐊ ᑕᑯᑦᓴᐅᑎᓐᓂᓚᖓᒻᒪᑕ ᑕᑯᓐᓇᑦᓯᐊᕐᓚᕗᑦ. ᐅᑯᐊᑦᑕᐅᖅ ᓱᕈᓯᐊᐲᑦ ᐃᖃᓗᓐᓂ Halloween-ᑎᕐᓗᒋᑦ ᑕᑯᑦᓴᐅᓕᕐᒥᔪᑦ. ᐅᑯᐊᑦᑕᐅᖅ ᑕᑯᑦᓴᐅᓕᕐᒥᔪᑦ ᐊᓐᓄᕌᓗᖅᓯᒪᔪᑦ, ᐋᖅᑭᓱᖅᑕᐅᓚᐅᖅᓯᒪᔪᑦ ᑕᓗᕐᔪᐊᑉ ᐃᓕᓐᓂᐊᖅᑎᖏᓐᓄᑦ. ᑕᑯᓐᓇᑦᓯᐊᓚᐅᕐᓚᕗᑦ. Wow. ᑖᒃᑯᐊ ᐊᑭᕕᓯᒪᓂᐊᖅᑐᑦ ᓯᕗᓕᓲᓗ ᑯᑉᓗ, ᐃᓕᕕᐊᖅ, Richard Wheaton ᑖᓐᓇ ᑭᒍᓯᓕᐅᓚᐅᖅᑕᕐᒪᑦ ᐃᓕᓴᕐᕕᐅᑉ ᐃᓗᐊᓂ, ᑕᐃᓐᓇᓗ ᑭᖑᓪᓕᔾᔪᖅ ᑕᒫᓂ ᐃᓕᓴᐃᓕᓴᓄᑦ, Sylvia. Margaret Manila. Simon Nakunwa. And Mary Jane Kokanwa. Let's have a big clap for them. Lindsay Anija. Travis Aluki. Russell. Thank you very much, P1. is Ramona, who's in here. Leanne. Who's in here? Sarah. And Sarah. Congratulations, girls. ᑕᐃᒪᑦᑕᐅᖅ ᓇᐃᑦᑐᒍᓛᒥ ᑕᑯᓐᓇᓚᖓᓕᕐᒥᔪᒍᑦ ᔮᓂᒃᑯᓐᓂᒃ ᒥᑭᒃᑯᓐᓂᒃ ᐃᓕᓐᓂᐊᑎᑦᑎᓪᓗᒋᑦ. ᐃᓕᓐᓂᐊᑦᓯᐊᓱᐊᖅᑕ ᑕᑯᓐᓈᕐᓗᒍᓪᓗ. ᔮᓂ! ᕼᐊᐃ? ᐃᓐᓇ ᐅᖃᓕᒫᕈᓐᓇᖅᑕᕋ ᐹᓯᙳᐊᖅ, ᐹᓯ. ᐄ, ᐹᓯ. ᐄ. ᐊᒻᒪᓗ ᑕᒪᒃᑯᐊ ᓱᕈᓰᑦ ᓂᑯᕕᖓᖃᑦᑕᕆᐊᖃᕐᖏᑦ ᐃᓗᐊᓂ ᓄᖅᑲᑲᓪᓚᑐᐊᖅᑲᑦ ᐅᑉᐱᑲᑦᑕᐱᐊᖓᑕ, ᐅᕝᕙᓘᓐᓃᑦ ᐊᓂᑕᐱᐊᖓᑕ ᖓᐃ. ᐄ, ᐊᒻᒪᑦᑕᐅᖅ ᐹᓯᒧᑦᑕᐅᖅ ᐃᒃᑲᓱᓚᕆᒐᑦᑕ ᓱᕈᓰᑦ ᐃᓕᑦᓯᓂᒃ ᐱᖓᔪᐊᖅᑕᐅᑦᑕᖃᕐᖓᑦ ᐱᓐᓇᕋᓂ ᐋᓐᓂᖅᑐᐊᑐᓐᓇᕋᓂ ᖓᐃ, ᐊᐃᙵᐃ ᒥᑭᔾᔪ? ᐄ, ᐊᒻᒪᑦᑕᐅᖅ ᑕᒪᒃᑯᐊ ᐊᖁᑎᖏᑦ ᐅᐃᒪᑕᑉᐱᐊᖓᑕ ᓱᕈᓰᑦ ᓂᐱᖃᓗᐊᕆᐊᖃᕐᖏᑦ ᖓᐃ. ᐄ, ᐃᑦᓯᕙᑦᓴᐃᓐᓇᖃᑦᑕᕆᐊᓕᒃ, ᑕᕝᕙᓂ, ᐄ. ᐃᑦᓯᕙᐅᑕᕐᓂ. ᐄ. ᕿᕐᓂᖅᑕᖅ, ᒥᑭᓂᖅᓴᖅ, ᖃᑯᖅᑕᒥᒃ. ᕿᕐᓂᖅᑕᖅ ᐊᒻᒪᓗᑭᑖᖅ. ᐊᐅᐸᖅᑐᖅ, ᐊᐅᐸᖅᑐᖅ ᐊᒻᒪᓗᑭᑖᖅ. ᒥᑭᓂᖅᓴᖅ ᕿᕐᓂᖅᑕᒥᒃ. ᒥᑭᓂᖅᓴᖅ ᕿᕐᓂᖅᑕᒥᒃ. ᐃᓱᖅᑕᖅ, ᐃᓱᖅᑕᖅ. ᒥᑭᓂᖅᓴᖅ ᐊᐅᐸᖅᑐᒥᒃ. ᐃᓱᖅᑕᖅ. ᑐᖑᔪᐊᖓᔪᖅ, ᑐᖑᔪᐊᖓᔪᖅ ᒥᑭᓂᖅᓴᖅ ᐃᓱᖅᑕᒥᒃ. ᑐᖑᔪᐊᖓᔪᖅ. ᖁᖅᓱᖅᑕᖅ, ᖁᖅᓱᖅᑕᖅ ᒥᑭᓂᖅᓴᖅ ᑐᖑᔪᐊᖓᔪᒥᒃ, ᑐᖑᔪᐊᖓᔪᒥᒃ, ᖁᖅᓱᖅᑕᖅ, ᖁᖅᓱᖅᑕᖅ. ᑐᖑᔪᖅᑕᖅ, ᑐᖑᔪᖅᑕᖅ, ᑐᖑᔪᖅᑕᖅ ᐊᒻᒪᓗᑭᑖᖅ. ᐱᐅᒋᔮᖓ ᖁᖅᓱᖅᑕᐅᖅ. ᐅᕙᖓ ᑐᖑᔪᖅᑕᖅ. ᐅᕙᖓ ᑐᖑᔪᖅᑕᖅ. ᐱᒋᐊᕆ, ᐱᒋᐊᕆ. ᓇᒧᙵᖓᑭᐊᖅ. ᑐᖑᔪᖅᑕᖅ, ᑐᖑᔪᖅᑕᖅ, ᑐᖑᔪᖅᑕᖅ. ᐊᐅᐸᕈᔪᖅᑐᖅ, ᐊᐅᐸᕈᔪᖅᑐᖅ ᒥᑭᓂᖅᐹᖅ. ᐊᐅᐸᕈᔪᖅᑐᖅ ᒥᑭᓂᖅᐹᖅ. ᐊᒻᒪᓗᑭᑖᖅ. ᐊᐅᐸᔮᖓᔪᖅ. ᖃᑯᖅᑕᖅ. ᕿᕐᓂᖅᑕᖅ. ᐊᐅᐸᖅᑐᖅ. ᐃᓱᖅᑕᖅ. ᑐᖑᔪᐊᖓᔪᖅ. ᖁᖅᓱᖅᑕᖅ. ᑐᖑᔪᖅᑕᖅ. ᐊᐅᐸᕈᔪᖅᑐᖅ. ᐊᒻᒪᓗᑭᑖᑦ. ᐊᒻᒪᓗᑭᑖᑦ. ᓄᖅᑲᕕᑦᓴᑎᓐᓄᑦ ᓈᒻᒪᑦᓯᒍᔾᔭᐅᒻᒥᒐᑦᑕ ᑕᕝᕙᐅᕗᑎᒋᐊᖃᓕᕐᒥᒐᒪ. ᑕᕝᕙᐅᕌᐱᑉᐳᓯ ᑕᑯᓐᓇᖅᑐᓕᒫᖑᓱᓯ ᓱᕈᓯᐊᐲᑦ, ᐃᓐᓇ ᐅᓖᐸ ᐹᓂ ᐊᑯᑭᑦᑐᓂᐊᒃᑲᐃᓐᓇᕐᒪᑦ. ᐱᖓᓱᐊᕈᓯᓛᖅᑎᓐᓂᖅᑲᐃ ᑕᑯᑦᓴᐅᓛᕐᒥᔪᒐᓗᐊᖅ. ᑕᕝᕙᐅᕗᓯ ᓱᕈᓯᐊᐲᑦ, ᑕᑯᓐᓇᕋᑦᑕᕆᑦᓯ ᑕᑯᓐᓇᐃᒃᑯᓐᓂᒃ. ᐃᓐᓇᓕᖓᓛ ᕿᒥᕐᔪᐊᖅᑐᖅ ᑭᓐᓄᕐᓂᕐᒥᒃ.